ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓮ ꓪꓰ ꓡꓲ-ꓢꓴ ꓢꓰꓽ ꓔꓯ ꓠ ꓠꓹ ꓢꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓠꓬꓲ ꓠꓬꓲ ꓗꓪ ꓣꓳ ꓐꓽ ꓙꓽ ꓪ ꓟꓶ ꓠꓹ ꓟ ꓠꓬ ꓠꓬꓲ ꓠꓬꓲ ꓟ ꓢꓲ ꓫꓬ ꓓꓴ ꓓꓴ ꓕ ꓟ ꓫꓸ ꓢꓴ ꓟꓴ ꓢꓴ ꓐꓲ ꓫꓸ ꓕꓱ ꓟ ꓧꓪ ꓗꓳ ꓓꓵ ꓔꓬ ꓢ ꓚꓱꓼ ꓐꓲ ꓟꓴ ꓗꓪ ꓡꓲ ꓫꓴ ꓔꓲ ꓣꓳ ꓐꓴ ꓠ ꓠꓹ ꓪ ꓓꓴ ꓥꓳ꓿ ꓔ ꓪꓴ ꓠꓬ ꓔꓲ ꓒ ꓓꓳ ꓟ ꓡꓰ ꓗꓪ ꓐꓲ ꓠꓬꓲ ꓠꓬꓲ ꓟ ꓢꓲ ꓫꓬ ꓓꓴ ꓝꓲ ꓔꓯ ꓓꓴ ꓕ ꓖꓴ ꓩꓴ ꓡ ꓥꓳ꓿ ꓠ ꓠꓹ ꓘꓳ ꓣꓴ ꓢꓴ ꓦ ꓢꓰ ꓪ ꓣꓳ ꓓꓴ ꓬꓲ ꓡꓯ꓿ ꓮꓽ ꓙꓵ ꓢꓴ ꓔꓯ ꓧꓪ ꓧꓪ ꓠꓬꓲ ꓠꓬꓲ ꓠꓬ ꓟꓽ ꓙꓵ ꓕꓯ ꓠꓽ ꓞꓳ ꓫꓱꓽ ꓟꓽ ꓑꓶꓸ ꓐꓰ ꓐꓯ ꓟ ꓟꓸ ꓟꓲ ꓗꓪ ꓐꓰ ꓣꓳ ꓠ ꓡꓳꓸ ꓓꓴ ꓥꓳ꓿ ꓟꓸ ꓟꓲ ꓠꓬ ꓟ-ꓘꓳ ꓕꓳ 6 ꓕꓱ 7 ꓝꓲ ꓗꓪ ꓐꓰ 13 ꓝꓲ ꓗꓪ ꓟ ꓥꓳ꓿ ꓟꓸ ꓟꓲ ꓬꓲ ꓕꓲ ꓟꓳꓼ ꓠꓬ ꓢꓲ ꓒꓽ ꓬꓰ-ꓢꓴ ꓠꓬ ꓬꓲ ꓝꓲ ꓓꓴ 12 ꓣꓳ ꓔꓯ ꓠꓬꓲ ꓣꓳ ꓠꓬꓲ ꓣꓳ ꓐꓰ ꓝꓲ ꓩꓴ ꓗꓷ ꓡꓳ꓿ ꓖꓳ ꓕꓯ ꓕꓵꓼ ꓪꓽ ꓟꓲ ꓕꓲ ꓟ ꓗꓷ ꓡꓳ꓿ ꓕꓵꓼ ꓪꓽ ꓖꓳ ꓟ ꓠꓬ ꓠꓴ ꓪꓽ ꓕꓱ ꓡꓰ ꓓꓴ ꓓꓳ ꓙꓰ ꓕꓯ ꓜꓽ ꓥꓳꓽ ꓠꓽ ꓣꓱꓽ ꓛꓰ ꓡꓳ꓿ ꓖꓳ ꓡꓱ ꓐꓯ ꓥ ꓟꓲ ꓠꓱꓸ ꓐꓯꓼ ꓜꓽ ꓓꓴ ꓑ ꓑ ꓒꓴ ꓫꓵ ꓗꓶ ꓔ ꓟ ꓓꓱꓼ ꓓꓴ ꓡꓯꓼ ꓫꓸ ꓠꓱꓸ ꓐꓯꓼ ꓮꓸ ꓫꓵ ꓟꓲ ꓕꓽ ꓔꓯ ꓐꓲ ꓛꓵꓽ ꓟꓲ ꓠꓬꓲꓽ ꓘꓳ ꓕꓽ ꓔꓯ ꓖꓪꓽ ꓓꓴ ꓟꓲ ꓕꓱ ꓡꓰ ꓕꓽ ꓔꓯ 12 ꓠꓽ ꓠꓲꓹ ꓛꓲ ꓡꓳ ꓐꓰ ꓐꓯ ꓟ ꓟꓸ ꓟꓲ ꓝꓲ ꓥ ꓡꓳ꓿ ꓢꓲ ꓒꓽ ꓬꓰ-ꓢꓴ ꓕꓱ ꓡꓰ ꓐꓰ ꓐꓯ ꓟ ꓟꓸ ꓟꓲ ꓝꓲ ꓗꓪ ꓠꓬ ꓜꓽ ꓥꓳꓽ ꓐꓰ 12 ꓕꓲ ꓠꓬꓲ ꓙꓰ ꓡꓰ ꓢꓲ ꓒꓽ ꓬꓰ-ꓢꓴ ꓠꓬ ꓔꓯꓹ ꓝꓲ ꓡꓳ꓿ ꓙꓰ ꓓꓻ ꓟ ꓮꓽ ꓙꓵ ꓠꓬ ꓕꓽ ꓔꓯ ꓐꓰ ꓐꓯ ꓟ ꓥ ꓡꓳ꓿ ꓮꓸ ꓫꓵ ꓑꓶꓸ ꓓꓴ ꓠꓬꓲ ꓢꓲ ꓒꓽ ꓬꓰ-ꓢꓴ ꓠꓬ ꓜꓽ ꓥꓳꓽ ꓐꓰ 12 ꓔꓯ ꓔꓯꓹ ꓝꓲ ꓡ꓿ ꓜꓽ ꓥꓳꓽ ꓐꓯ ꓟ ꓬꓲ ꓢꓴ ꓠꓬ ꓡꓱꓸ ꓐꓱꓽ ꓙꓬ ꓔꓯ ꓔꓳꓹ ꓓꓴ ꓫꓸ ꓐ ꓪꓴꓽ ꓧꓶ ꓡ ꓔꓯ ꓔꓳꓹ ꓓꓴ ꓟꓽ ꓜꓲ ꓟ ꓠꓱꓸ ꓐꓯꓼ ꓞꓳ ꓜꓳ ꓢꓴ ꓬꓲ ꓗꓳꓸ ꓪꓰ ꓕꓳ ꓡ ꓟ ꓕꓱ ꓡꓰ ꓡ ꓔꓯ ꓖꓼ ꓓꓴ ꓐꓰ ꓕꓱ ꓡꓰ ꓐꓰ ꓣꓱꓽ ꓬꓯꓼ ꓟ ꓜꓽ ꓥꓳꓽ ꓥ ꓡꓳ꓿ 12 ꓐꓯ ꓟ ꓠꓽ ꓠꓲ 12 ꓔꓯ ꓠꓲ ꓗꓷ ꓠꓬ 12 ꓠꓬ ꓱ ꓟ ꓥ ꓟ ꓑꓶꓸ ꓓꓴ ꓠꓬꓲ ꓜꓻ ꓣꓳ ꓟ ꓠꓲꓹ ꓟ ꓔꓯ ꓐꓯ ꓟ ꓥ ꓡꓳ꓿ 12 ꓠꓲ ꓡ ꓕꓯ ꓠꓽ ꓥꓪ ꓠꓽ ꓮꓸ ꓫꓵ ꓟꓽ ꓐ ꓡ꓾ 12 ꓟꓽ ꓠꓬꓲ ꓡ ꓠꓬ ꓥꓪ ꓠꓬ ꓞꓳ ꓫꓵ ꓟꓽ ꓐ ꓡ ꓐꓰ ꓐꓯ ꓟ ꓬꓲ ꓢꓲ ꓥ ꓡꓳ꓿ ꓕꓱ ꓟ ꓑꓶꓸ ꓓꓴ ꓠꓬꓲ ꓠꓬꓲ ꓢꓲ ꓒꓽ ꓬꓰ-ꓢꓴ ꓠꓬ ꓬꓲ ꓝꓲ ꓓꓴ ꓐꓴ ꓔꓯ ꓜꓽ ꓥꓳꓽ ꓐꓰ 12 ꓔꓯ ꓐꓯ ꓟ ꓬꓲ ꓢꓲ ꓠꓬ ꓜꓻ ꓣꓳ ꓟ ꓠꓲꓹ ꓟ ꓥꓪ ꓠꓬ ꓮꓸ ꓫꓵ ꓟꓲ ꓬꓰ ꓟꓽ ꓐ ꓡ꓿ ꓮꓸ ꓫꓵ ꓟꓲ ꓬꓰ ꓐ ꓡ ꓟ ꓠꓬ ꓪꓴ-ꓢ ꓥ ꓡꓳ꓿ ꓪꓴ-ꓢ ꓠꓬ ꓥꓪ ꓜꓽ ꓥꓳꓽ ꓥ ꓡꓳ꓿ ꓪꓴ-ꓢ ꓠꓬ ꓥꓪ ꓔꓯ ꓔꓳꓹ ꓖꓶ ꓢꓴ꓾ ꓪꓴ-ꓢ ꓠꓬ ꓜꓽ ꓥꓳꓽ ꓡꓰ ꓐꓰ ꓥꓪ ꓔꓯ ꓣꓱꓽ ꓙ ꓖꓶ ꓢꓴ꓾ ꓞꓳ ꓜꓳ ꓢꓴ ꓔꓯ ꓖꓼ ꓖꓶ ꓢꓴ ꓜꓽ ꓥꓳꓽ ꓕꓱ ꓟ ꓡꓰ ꓐꓰ ꓥꓳ ꓐꓰ ꓐꓯ ꓟ ꓬꓲ ꓢꓲ ꓥ ꓡꓳ꓿ ꓕꓱ ꓟ ꓑꓶꓸ ꓓꓴ ꓠꓬꓲ ꓢꓲ ꓒꓽ ꓬꓰ-ꓢꓴ ꓐꓯ ꓘꓶ ꓔꓯ ꓞꓳ ꓫꓱꓽ ꓢꓴ ꓠꓬ ꓜ ꓣꓳ ꓟ ꓠꓲꓹ ꓟ ꓡꓰ ꓢꓲ ꓒꓽ ꓬꓰ-ꓢꓴ ꓔꓯ ꓙꓵꓻ ꓢꓴ ꓥ ꓡꓳ꓿ ꓮ ꓡꓲ ꓥ ꓟꓲ ꓜꓽ ꓥꓳꓽ ꓕꓱ ꓟ ꓡꓰ ꓪꓴ-ꓢ ꓠꓬ ꓥꓪ ꓐꓰ ꓕꓲ ꓡꓰ ꓔꓬ ꓡꓳ꓿ ꓥꓪ ꓔꓯ ꓬꓲꓻ ꓙ ꓡꓳ ꓐꓯ ꓟ ꓬꓲꓻ ꓢꓲ ꓥ ꓡꓳ꓿ ꓕꓱ ꓟ ꓑꓶꓸ ꓓꓴ ꓬꓲ ꓝꓲ ꓓꓴ ꓐꓴ 12 ꓣꓳ ꓠꓬ ꓜ ꓣꓳ ꓟ ꓠꓲꓹ ꓟ ꓡꓰ ꓙꓵꓻ ꓠꓲꓹ ꓜꓳꓽ ꓟ ꓑꓶꓸ ꓓꓴ ꓞꓳ ꓫꓱꓽ ꓣꓱꓽ ꓐ ꓡ ꓟ ꓥ ꓡꓳ꓿ ꓢꓲ ꓒꓽ ꓬꓰ-ꓢꓴ ꓔꓯ ꓟꓽ ꓙꓵꓻ ꓕꓯ ꓠꓽ ꓒꓴ ꓫꓵ ꓔꓯꓹ ꓟ ꓥꓳ꓾ ꓜꓽ ꓪꓳꓽ ꓡꓳ ꓪꓳꓽ ꓔꓯꓹ ꓟ ꓥꓳ꓾ ꓐꓱ ꓛꓵꓽ ꓟꓲ ꓔꓯꓹ ꓟ ꓥꓳ꓾ ꓠꓱꓸ ꓐꓯꓼ ꓡꓯꓼ ꓫꓸ ꓟꓲ ꓔꓯꓹ ꓟ ꓥꓳ꓿ ꓕꓱ ꓟ ꓑꓶꓸ ꓓꓴ ꓪꓴ-ꓢ ꓔꓯ ꓕꓶꓻ ꓕꓶꓻ ꓙꓵꓻ ꓢꓴ ꓠꓬ ꓜ ꓣꓳ ꓟ ꓠꓲꓹ ꓟ ꓡꓰ ꓪꓴ-ꓢ ꓔꓯ ꓙꓵꓻ ꓢꓲ ꓠꓬꓲ ꓡꓰ ꓙꓰ ꓟ ꓥ ꓡꓳ꓿ ꓠꓱꓸ ꓐꓯꓼ ꓔꓯ ꓔꓯꓺ ꓢꓴ ꓑ ꓑ ꓔꓯꓺ ꓢꓴ ꓒꓴ ꓫꓵ ꓔꓯꓺ ꓢꓴ ꓮꓽ ꓙꓵ ꓠꓬ ꓪꓴ-ꓢ ꓔꓯ ꓦ ꓡꓱ ꓟꓽ ꓐꓳ ꓠꓬꓲ ꓦ ꓡꓱ ꓟꓽ ꓑꓶꓸ ꓠꓬꓲ ꓪꓴ-ꓢ ꓔꓯ ꓟꓽ ꓙꓵꓻ ꓠꓬꓲ ꓕꓱ ꓡꓱ ꓐꓰ ꓔꓯꓹ ꓟ ꓥꓳ꓿ ꓕꓱ ꓟ ꓑꓶꓸ ꓓꓴ ꓠꓬꓲꓸ ꓠꓬꓲ ꓣꓳ ꓤꓶꓻ ꓠꓯꓸ ꓗꓪ ꓠꓬ ꓪꓴ-ꓢ ꓔꓯ ꓡꓰ ꓣꓳ ꓙꓵꓻ ꓢꓲ ꓠꓬꓲ ꓞꓳ ꓫꓱꓽ ꓔꓯꓹ ꓟ ꓥ ꓡ꓾ ꓞꓳ ꓫꓱꓽ ꓑꓶꓸ ꓟ ꓥ ꓡ꓾ ꓟꓽ ꓥ ꓠꓬ ꓙꓵꓻ ꓠꓲꓹ ꓟꓽ ꓜꓳ ꓠꓬꓲ ꓣꓳ ꓪꓴ-ꓢ ꓕꓯꓽ ꓢꓲ ꓠꓱꓸ ꓐꓯꓼ ꓜꓽ ꓓꓴ ꓒꓴ ꓫꓵ ꓔꓯ ꓣꓳ ꓟꓬꓽ ꓠꓬꓲ ꓧꓪ ꓔꓯꓹ ꓟ ꓥ ꓡ꓿ ꓣꓳ ꓤꓶꓻ ꓠꓯꓸ ꓗꓪ ꓣꓳ ꓓꓵꓽ ꓙꓽ ꓠꓬꓲ ꓓꓴ ꓥꓳ꓿ ꓪꓴ-ꓢ ꓕꓯꓽ ꓢꓲ ꓣꓳ ꓠꓱꓸ ꓐꓯꓼ ꓔꓯ ꓦ ꓡꓱ ꓙꓰ ꓥꓳ ꓐꓯ ꓠꓬ ꓪꓴ-ꓢ ꓔꓯ ꓣꓳ ꓦ ꓡꓱ ꓟꓽ ꓑꓶꓸ ꓙꓵꓻ ꓟꓽ ꓑꓰꓺ ꓟ ꓔꓯ ꓫꓱꓸ ꓥꓳ꓿ ꓠꓱꓸ ꓐꓯꓼ ꓕꓯꓽ ꓢꓲ ꓪꓴ-ꓢ ꓔꓯ ꓦ ꓡꓱ ꓑꓶꓸ ꓥꓳ ꓐꓯ ꓠꓬ ꓪꓴ-ꓢ ꓡꓰ ꓣꓳ ꓔꓯ ꓬꓲꓻ ꓙ ꓡ ꓟ ꓔꓯ ꓣꓳ ꓟꓶ ꓥꓳ꓿ ꓕꓱ ꓕꓲ ꓑ ꓗꓪ ꓠꓬ ꓔꓲ ꓒ ꓙꓳ-ꓢꓯꓼ ꓙꓳ ꓔ ꓡꓰ ꓐꓰ ꓟꓽ ꓗꓷ ꓡ ꓟ ꓫꓸ ꓢꓲ ꓟꓴ ꓢꓯꓼ ꓐꓰ ꓫꓸ ꓕꓱ ꓟ ꓙꓴ ꓔꓲ ꓠꓽ ꓠꓽ ꓘꓳ ꓣꓴ ꓔꓴ ꓬꓲ ꓡꓰ꓿ ꓧꓪ ꓧꓪ ꓬꓲꓼ ꓤ ꓠꓬꓲ ꓤ ꓐꓴ Dialogue with the Poor ꓐꓰ ꓐꓯ ꓟ ꓫꓸ ꓢꓲ ꓟꓴ ꓢꓴ ꓐꓰ ꓢ ꓪꓽ ꓕꓱ ꓟ ꓚꓱꓹ ꓗꓪ ꓘꓴ ꓜꓲ ꓞꓳ ꓗꓪ ꓐꓰ ꓣꓳ ꓔꓯ ꓟꓳꓸ ꓖꓶ ꓡ ꓔꓬ ꓟ ꓠꓬ ꓫꓸ ꓢꓲ ꓟꓴ ꓢꓴ ꓐꓰ ꓢ ꓪꓽ ꓕꓱ ꓕꓯ ꓬꓲ ꓪꓽ ꓔꓯ ꓧꓶꓸ ꓕꓯ ꓠ ꓠꓹ ꓠ ꓔ ꓡꓳ ꓐꓯ ꓟ ꓚꓱꓹ ꓔꓯ ꓣꓳ ꓠ ꓠꓹ ꓓꓴ ꓬꓲ ꓡꓯ꓿ ꓫꓸ ꓢꓲ ꓟꓴ ꓢꓴ ꓐꓴ ꓠꓬ ꓣꓳ ꓔꓯ ꓮꓽ ꓟꓬꓹ ꓚꓱꓹ ꓟꓸ ꓖꓶ ꓡ ꓡꓳ ꓐꓰ ꓔꓲ ꓒ ꓪ ꓔꓲ ꓩ-ꓢꓲ ꓡꓰ ꓣꓳ ꓔꓯ ꓐꓯ ꓟꓴ ꓖꓶ ꓡ ꓡꓳ꓿ ꓬꓲ ꓪꓽ ꓠꓯꓸ ꓘꓴꓽ ꓗꓪ ꓐꓰ ꓢꓳ ꓣꓴ ꓓꓴ ꓮꓽ ꓟꓬꓹ ꓙꓳ ꓡꓳ꓿ ꓞꓳ ꓢ ꓥ ꓠꓬ ꓫꓸ ꓢꓲ ꓟꓴ ꓢꓴ ꓐꓰ ꓐꓯ ꓕꓯ ꓬꓲ ꓪꓽ ꓠꓬ ꓒꓴ ꓤ ꓫꓱ ꓤ ꓘꓳ ꓣꓴ ꓢꓴ꓾ ꓢꓴ ꓡꓰ ꓖꓶ ꓡ ꓟ ꓡꓯꓼ ꓫꓱ ꓤ ꓘꓳ ꓣꓴ ꓢꓴ꓾ ꓢꓴ ꓡꓰ ꓫꓱ ꓤ ꓠꓲ ꓖꓶ ꓡ ꓟ ꓔꓯ ꓘꓳ ꓣꓴ ꓢꓴ ꓐꓯ ꓢꓲ ꓠꓬꓲ ꓕꓱ ꓡꓱ ꓐꓰ ꓟꓳꓻ ꓟꓽ ꓓ꓿ ꓘꓳ ꓣꓴ ꓢꓴ ꓐꓯ ꓢꓲ ꓠꓬꓲ ꓣꓳ ꓟꓬ ꓢꓶꓽ ꓗꓪ ꓬꓲ ꓪꓽ ꓔꓯ ꓚ ꓔ ꓟꓽ ꓓ꓿ ꓮ ꓡꓲꓳ ꓐꓯ ꓠꓬ ꓬꓲ ꓪꓽ ꓥ ꓟꓲ ꓬꓲ ꓪꓽ ꓠꓯꓸ ꓘꓴꓽ ꓗꓪ ꓙꓵꓻ ꓠꓲꓹ ꓠꓵ ꓠꓲꓹ ꓐꓰ ꓬꓲ ꓪꓽ ꓓꓵꓽ ꓙꓽ ꓚꓱꓹ ꓝꓮꓲ ꓬꓲ ꓪꓽ ꓠꓯꓸ ꓘꓴꓽ ꓗꓪ ꓙꓳˍ ꓟ ꓜꓲ ꓖꓴ ꓕꓱ ꓡꓱ ꓐꓰ ꓙꓳˍ ꓡꓳ꓿ ꓖꓳ ꓡꓱ ꓠꓬꓲ ꓫꓸ ꓢꓲ ꓟꓴ ꓢꓴ ꓢ ꓪꓽ ꓕꓱ ꓐꓰ ꓐꓯ ꓟ ꓠꓬ ꓬꓲ ꓪꓽ ꓠꓲꓹ ꓟ ꓠꓯꓸ ꓘꓴꓽ ꓗꓪ ꓐꓰ ꓓꓳ ꓡ ꓟ ꓢ ꓪꓽ ꓘꓶꓽ ꓬꓲ ꓪꓽ ꓐꓯ ꓠꓲꓹ ꓫꓵˍ ꓟ ꓬꓲ ꓪꓽ ꓗꓷ ꓡꓰ ꓝꓲ ꓠꓲꓹ ꓫꓵˍ ꓟ ꓬꓲ ꓪꓽ ꓠꓯꓸ ꓟ ꓠꓯꓸ ꓘꓴꓽ ꓗꓪ ꓐꓯ ꓠꓲꓹ ꓫꓵˍ ꓟ ꓐꓯ ꓘꓶꓽ ꓔꓯ ꓣꓳ ꓧꓶꓸ ꓕꓯ ꓠ ꓠꓹ ꓠ ꓗꓹ ꓡꓳ꓿ ꓖꓳ ꓡꓱ ꓠꓬꓲ ꓣꓳ ꓠꓬ ꓬꓲ ꓪꓽ ꓓꓵꓽ ꓙꓽ ꓚꓱꓹ ꓔ ꓢꓷꓸ ꓡ ꓥꓳ꓾ ꓬꓲ ꓪꓽ ꓠꓲꓹ ꓟ ꓠꓯꓸ ꓘꓴꓽ ꓗꓪ ꓮꓸ ꓫꓵ ꓓꓵꓽ ꓙꓽ ꓔꓬ ꓟ ꓮ ꓡꓲ ꓬꓰ ꓠꓲꓹ ꓫꓵˍ ꓟ ꓮꓽ ꓙꓵ ꓣꓳ ꓢꓷꓸ ꓡꓰˍ ꓥꓳ꓿ ꓟꓬ ꓐꓲ ꓔꓯ ꓣꓳ ꓢꓷꓸ ꓡꓰˍ ꓥꓳ꓿ ꓕꓱ ꓡꓱ ꓟꓽ ꓬꓰ ꓥꓳ ꓐꓯ ꓠꓬ ꓣꓳ ꓠꓬ ꓢ ꓢꓴ ꓟꓶ ꓢꓴ ꓔꓯ ꓮ ꓡꓲ ꓥ ꓟꓲ ꓬꓲ ꓪꓽ ꓤꓲ ꓘꓴꓽ ꓠꓯꓸ ꓘꓪ ꓣꓳ ꓓꓵꓽ ꓙꓰ ꓟꓽ ꓐ ꓡ꓿ ꓮꓸ ꓫꓵ ꓑꓶꓸ ꓓꓴ ꓥ ꓡ꓿ ꓬꓲ ꓪꓽ ꓠꓲꓹ ꓟ ꓗ ꓘꓶꓽ ꓠꓬ ꓚꓵꓸ ꓓꓻˍ ꓟ ꓑꓶꓸ ꓓꓴ ꓣꓳ ꓮ ꓡꓲ ꓥ ꓟꓲ ꓬꓲ ꓪꓽ ꓘꓴꓽ ꓠꓯꓸ ꓘꓪ ꓓꓵꓽ ꓙꓰ ꓟꓽ ꓓ꓿ ꓒꓴ ꓤ ꓫꓵꓻ ꓤ ꓖꓶ ꓢꓲ ꓬꓲ ꓪꓽ ꓔꓯ ꓤꓲꓻˍ ꓟ ꓡꓳꓸ ꓟꓽ ꓟꓵ ꓬꓰˍ ꓟ ꓠꓬ ꓪꓴ-ꓢ ꓠꓲꓹ ꓡꓶꓽ ꓟꓽ ꓥ꓿ ꓣꓳ ꓘꓴ ꓜꓲ ꓞꓳ ꓗꓪ ꓐꓰ The Prevention Option for the Poor ꓐꓰ ꓐꓯˍ ꓟ ꓢ ꓢꓴ ꓟꓶ ꓢꓴ ꓔꓯ ꓔꓬ ꓖꓴ ꓖꓶ ꓠꓹ ꓟ ꓘꓴ ꓜꓲ ꓞꓳ ꓗꓪ ꓐꓰ ꓣꓳ ꓔꓯ ꓐꓯ ꓟꓴ ꓖꓶ ꓡ ꓔꓬ ꓡꓳ꓿ ꓣꓳ ꓮꓸ ꓫꓵ ꓕꓲ ꓫꓵꓽ ꓬꓰˍ ꓥ ꓟꓲ ꓕꓱ ꓟ ꓘꓴꓽ ꓠꓯꓸ ꓘꓴꓽ ꓗꓪ ꓞꓳ ꓢ ꓐꓴ ꓔ ꓐ ꓡ ꓡ ꓟꓽ ꓔ ꓐ ꓡ ꓡ꓿ ꓬꓲ ꓪꓽ ꓣꓳ ꓬꓰˍ ꓟ ꓘꓴꓽ ꓗꓪ ꓮ ꓡꓲ ꓐꓰ ꓔ ꓐ ꓡ ꓡ꓾ ꓠꓲꓹ ꓟ ꓟꓽ ꓢꓸ ꓢꓸ ꓐꓰ ꓮ ꓡꓲ ꓐꓰ ꓗꓷ ꓡꓰˍ ꓡ ꓐꓯˍ ꓟ ꓓꓵꓽ ꓙꓽ ꓠ ꓔ ꓡꓳ꓿ ꓣꓳ ꓞꓳ ꓤ ꓐꓯˍ ꓟ ꓠꓬ ꓕꓲ ꓣꓳ ꓔꓯ ꓟꓽ ꓔꓬ꓾ ꓬꓲ ꓜꓴꓻ ꓬꓲ ꓟꓯꓼ ꓔꓬ ꓟ ꓑꓶꓸ ꓓꓴ ꓕꓲ ꓫꓵꓽ ꓬꓰˍ ꓕꓯ ꓣꓳ ꓕꓱ ꓟ ꓬꓰˍ ꓟ ꓗꓪ ꓐꓰ ꓢ ꓢꓴ ꓟꓶ ꓢꓴ ꓔꓯ ꓮ ꓡꓲ ꓐꓰ ꓠꓻ ꓡꓰ ꓐ ꓡ ꓡ꓿ ꓣꓳ ꓕꓱ ꓟ ꓬꓰˍ ꓟ ꓗꓪ ꓐꓰ ꓞꓳ ꓢ ꓐꓴ ꓮ ꓡꓲ ꓐꓰ ꓢ ꓙꓱ ꓡꓰˍ ꓡ꓾ ꓬꓲ ꓪꓽ ꓐꓱ ꓶ ꓮꓸ ꓫꓵ ꓣꓳ ꓛꓲ ꓟꓶˍ ꓡ ꓐꓯˍ ꓟ ꓮ ꓕꓯ ꓥ ꓟꓲ ꓓꓵꓽ ꓙꓽ ꓠ ꓗꓹ ꓡꓳ ꓐꓰ ꓐꓯ ꓢꓲ ꓠꓬꓲ ꓗꓽ ꓕꓳ ꓡꓰ ꓘꓴ ꓜꓲ ꓞꓳ ꓡꓰ ꓢꓳ-ꓫꓬ-ꓔꓲ-ꓛꓲ ꓐꓯˍ ꓟ ꓗꓪ ꓣꓳ ꓔꓯ ꓐꓯ ꓟꓴ ꓖꓶ ꓡ ꓡꓳ꓿ ꓮꓸ ꓫꓵ ꓕꓲ ꓫꓵꓽ ꓬꓰˍ ꓥ ꓟꓲ ꓞꓳ ꓢ ꓔꓯ ꓧꓶꓸ ꓕꓯ ꓓꓵꓽ ꓙꓽ꓿ ꓣꓳ ꓬꓰˍ ꓟ ꓗꓪ ꓝꓴꓸ ꓬꓲ ꓪꓽ ꓢ ꓙꓱ ꓡꓰ ꓐ ꓡ ꓡ ꓟꓽ ꓢ ꓙꓱ ꓐ ꓡ ꓡ ꓐꓯˍ ꓟ ꓔꓯ ꓓꓵꓽ ꓙꓽ ꓠ ꓔ ꓡꓳ꓿ ꓮ ꓟꓶ ꓞꓲ ꓦꓬꓼ ꓠꓬꓲ ꓠꓬ ꓕꓱ ꓟ ꓔꓯ ꓘꓶꓸ ꓟꓽ ꓓꓵꓽ ꓙꓽ꓿ ꓥꓪ ꓮꓸ ꓫꓵ ꓟꓶ ꓠꓹ ꓟ ꓕꓱ ꓡꓱ ꓬꓰˍ ꓟ ꓗꓪ ꓐꓰ ꓥꓪ ꓐꓰ ꓥꓪ ꓦꓲ ꓢꓴ ꓥꓪ ꓟꓯꓼ ꓐꓴ ꓮ ꓡꓲ ꓐꓰ ꓬꓲ ꓐꓵꓽ ꓟꓶ ꓠꓹ ꓟ ꓮ ꓡꓲ ꓐꓰ ꓪ ꓙꓽ ꓠꓹ ꓟ ꓡꓰ ꓓꓵꓽ ꓙꓽ ꓫꓵꓽ ꓟꓬꓽ ꓡꓳ꓿ ꓖꓳ ꓡꓱ ꓠꓬꓲ ꓢꓲꓽ ꓫꓬ ꓕꓳ ꓶ ꓗꓪ ꓥ ꓟꓲ ꓢꓲ ꓒꓽ ꓬꓰ-ꓢꓴ ꓐꓯ ꓔ ꓡꓳ꓿ ꓠꓴ ꓠꓬ ꓣꓳ ꓓꓰ ꓡꓰˍ ꓟ ꓥꓪ ꓬꓲꓼ ꓥꓪ ꓠꓬꓲꓽ ꓐꓴ ꓔꓯ ꓕꓱ ꓡꓱ ꓬꓰˍ ꓠꓬ ꓥꓪ ꓔꓯ ꓬꓰˍ ꓟ ꓥꓳ ꓐꓰ ꓐꓯ ꓔ ꓡꓳ꓿ ꓬꓲꓼ ꓤ ꓠꓬꓲ ꓤ ꓐꓴ ꓣꓳ ꓮꓸ ꓫꓵ ꓬꓰˍ ꓥ ꓟꓲ ꓕꓱ ꓟ ꓘꓴꓽ ꓠꓯꓸ ꓘꓴꓽ ꓗꓪ ꓪꓴ-ꓢ ꓮ ꓡꓲ ꓐꓰ ꓔꓬ ꓐ ꓡ ꓡ꓾ ꓕꓱ ꓟ ꓘꓴꓽ ꓠꓯꓸ ꓘꓴꓽ ꓗꓪ ꓞꓳ ꓢ ꓐꓱ ꓶ ꓮ ꓡꓲ ꓐꓰ ꓬꓯꓼ ꓡꓰˍ ꓡ ꓐꓯˍ ꓟ ꓔꓯ ꓓꓵꓽ ꓙꓽ ꓠꓬꓲ ꓢꓲ ꓠꓬꓲ ꓮꓸ ꓫꓵ ꓕꓲ ꓫꓵꓽ ꓬꓰˍ ꓥ ꓟꓲ ꓞꓳ ꓢ ꓔꓯ ꓟꓽ ꓡꓳ ꓒꓱ ꓒꓰ ꓬꓰ ꓠꓹ ꓟ ꓠꓬ ꓪꓴ-ꓢ ꓠꓲꓹ ꓡꓶꓽ ꓥ ꓡꓳ ꓐꓰ ꓮꓽ ꓙꓵ ꓢꓴ ꓔꓯ ꓬꓲꓼ ꓠꓬꓲꓸ ꓖꓶ ꓠꓲꓹ ꓫꓵˍ ꓡꓳ꓿ ꓢ ꓟꓳ꓿ ꓕꓱ ꓕꓲ ꓑ ꓗꓪ ꓠꓬ ꓢꓲ-ꓢꓲ-ꓡꓲ-ꓬ ꓖꓴ ꓢꓲ ꓟꓲ ꓡꓰ ꓐꓰ ꓟ ꓖꓶ ꓡ ꓟ ꓧꓪꓽ ꓖꓳ ꓓꓱ ꓔꓬ ꓢ ꓙꓴ ꓔꓯ ꓠ ꓠꓹ ꓘꓳ ꓣꓴ ꓓꓰ ꓬꓲ ꓡꓯ꓿ ꓮꓽ ꓙꓵ ꓔꓯ ꓧꓪ ꓧꓪ ꓧꓪꓽ ꓖꓳ ꓓꓱ ꓔꓬ ꓢ ꓓꓴ ꓙꓴ ꓔꓯ ꓐꓯ ꓟꓸ ꓖꓶˍ ꓟ ꓙꓴ ꓗꓪ ꓐꓰ ꓮꓽ ꓙꓵ ꓔꓯ ꓝꓮꓲ ꓕꓲ ꓧꓪꓽ ꓘꓳ ꓣꓴ ꓩꓴ ꓡ ꓥꓳ꓿ ꓠꓬꓲꓸ ꓠꓬꓲ ꓗꓪ ꓠꓬ ꓡꓳ ꓟꓲ ꓥꓳ ꓗꓪ ꓐꓰ ꓪꓸ ꓪꓴꓸ ꓐꓰ ꓘꓴꓽˍ ꓟ ꓕꓳ ꓙꓱꓼ ꓗꓴ ꓠꓬꓳꓸ ꓜꓲ ꓖꓴ ꓙꓳˍ ꓟ ꓙꓴ ꓔꓯ ꓐꓯ ꓟꓸ ꓖꓶ ꓩꓴ ꓡ ꓥꓳ꓿ ꓕꓳ ꓙꓱꓼ ꓥ ꓠꓬ ꓗꓴ ꓠꓬꓳꓸ ꓐꓯˍ ꓟ ꓔꓯ ꓟꓶꓽ ꓞꓶꓻ ꓔꓶꓸ ꓛꓲ ꓢꓲꓹ ꓟꓶꓽ ꓜꓲ ꓛꓲˍ ꓡꓰ ꓐꓰ ꓚ ꓗꓷ ꓞꓴ ꓗꓷ ꓢꓲ ꓜꓽ ꓓꓹ ꓟ ꓠꓽ ꓟꓽ ꓥ꓿ ꓬꓲ ꓛꓲ ꓔꓯ ꓚ ꓗꓷ ꓳꓽ ꓗꓷ ꓢꓲ ꓡꓬꓽ ꓡꓲ ꓗꓸ ꓠꓯꓸ ꓜꓽˍ ꓟ ꓥ ꓡꓳ꓿ ꓖꓳ ꓟ ꓔꓯ ꓐꓽ ꓐꓽ ꓤ ꓪꓳꓻ ꓗꓷ ꓢꓲ ꓡꓱꓻ ꓜꓽ ꓗꓳꓺ ꓜꓽ ꓦ ꓓꓵ ꓢꓶꓽ ꓡ ꓝꓲ ꓐꓰ ꓑꓯ ꓗꓷ ꓫꓳꓽ ꓗꓷ ꓢꓲ ꓜꓽ ꓓ ꓟ ꓔꓯ ꓠꓬ ꓣꓳ ꓢꓷꓸ ꓓ ꓟ ꓥꓳ꓿ ꓕꓱ ꓡꓱ ꓜꓽ ꓐ ꓡ ꓟ ꓕꓳ ꓙꓷꓼ ꓥ ꓠꓬ ꓗꓴ ꓠꓬꓳꓸ ꓠꓬ ꓮ ꓡꓲ ꓫꓵꓽ ꓝꓲ ꓖꓴ ꓖꓶˍ ꓡ ꓐꓯ ꓟ ꓔꓯ ꓠ ꓠꓹ ꓓꓴ ꓬꓰ ꓡꓯ꓿ ꓕꓳ ꓙꓷꓼ ꓗꓴ ꓠꓬꓳꓸ ꓐꓯ ꓟ ꓠꓬ ꓬꓲ ꓢꓯꓼ ꓒ ꓐꓲ ꓓꓯꓹ ꓟ ꓬꓲ ꓛꓲ ꓕꓲ ꓙꓰ ꓥꓳ꓿ ꓢꓲ ꓟꓶ ꓜꓲ ꓬꓲ ꓚꓳꓽ ꓐꓰ ꓮ ꓡ ꓕꓲ ꓡꓰ ꓞꓲꓼ ꓥꓳ꓿ ꓕꓳ ꓙꓷꓼ ꓗꓴ ꓠꓬꓳꓸ ꓜꓲ ꓠꓬ ꓮꓲ-ꓫꓸ ꓗꓴꓷꓼ ꓗꓪ ꓬꓲ ꓪꓴꓸ ꓔꓴˍ ꓟ ꓬꓲ ꓜꓲ ꓥ ꓢꓲ ꓠꓬꓲ ꓔꓲ-ꓣꓲ-ꓡꓲ-ꓖ꓾ ꓩꓲ-ꓡꓲ-ꓑꓰ꓾ ꓧꓶꓽ ꓗꓴꓷꓼ ꓖꓴ ꓟꓶꓸ ꓐꓰ ꓠꓲꓹ-ꓬꓴ-ꓖꓲ-ꓠꓲ ꓐꓴ ꓗꓪ ꓣꓱꓽˍ ꓟ ꓬꓲ ꓜꓲ ꓥ ꓡꓳ ꓐꓰ ꓢꓲ ꓪꓽ ꓡꓳ꓿ ꓣꓳ ꓖꓳ ꓓꓱ ꓐꓱ ꓖꓶ ꓜꓽ ꓟ ꓬꓲ ꓢꓯꓼ ꓥ ꓟꓲ ꓮꓽ ꓟꓬꓹ ꓜꓳꓽˍ ꓟ ꓥ ꓡꓳ꓿ ꓕꓳ ꓙꓷꓼ ꓗꓳꓽ ꓠꓬꓳꓸ ꓛꓲ ꓗꓪ ꓠꓬ ꓕꓱ ꓡꓱ ꓫꓵꓽ ꓬꓲ ꓢꓯꓼ ꓓꓯꓹ ꓟ ꓥ ꓡꓳ꓿ ꓢꓲ-ꓔ-ꓛ ꓐꓰ ꓘꓴˍ ꓟ ꓗꓷ ꓢꓲ ꓢꓯꓼ꓾ ꓬꓲ ꓙꓬ ꓢꓯꓼ꓾ ꓬꓲ ꓞꓶ ꓢꓯꓼ꓾ ꓑꓳ-ꓣꓳ-ꓔꓲ꓾ ꓩꓮꓲ-ꓐ ꓢꓯꓼ꓾ ꓒꓳ-ꓔꓯ-ꓢꓲ-ꓬꓴ꓾ ꓗꓯ-ꓢꓲ-ꓬꓴ꓾ ꓮꓲ-ꓣꓳ ꓢꓯꓼ꓾ ꓟꓯꓼ-ꓠꓲ-ꓢꓲ-ꓬꓴ꓾ ꓢꓳ-ꓓꓲ-ꓬꓴ꓾ ꓜꓲ ꓐꓰ ꓗꓳ ꓑꓸ ꓢꓯꓼ ꓐꓴ ꓓꓯꓹ ꓟ ꓥ ꓡꓳ꓿ ꓕꓳ ꓙꓷꓼ ꓗꓳꓽ ꓠꓬꓳꓸ ꓛꓲ ꓜꓲ ꓖꓴ ꓙꓳˍ ꓟ ꓚꓱꓹ ꓐꓴ ꓠꓬ ꓫꓵꓽ ꓘꓶꓽ ꓗꓪ ꓟ ꓘꓳ-ꓡꓷ-ꓢꓴ-ꓕꓳ ꓢꓯꓼ ꓐꓴ ꓔꓯ ꓞꓰꓻ ꓡꓰ ꓝꓲˍ ꓡꓳ꓿ ꓕꓳ ꓙꓷꓼ ꓗꓳꓽ ꓠꓬꓳꓸ ꓛꓲ ꓗꓪ ꓳ-ꓟꓲ-ꓖ-3 ꓩꓯꓸ-ꓔꓲ ꓮꓸ-ꓢꓲ ꓢꓯꓼ ꓓꓯꓹ ꓟ ꓑꓶꓸ ꓓꓴ ꓫꓵꓽ ꓘꓶꓽ ꓗꓪ ꓟ ꓟꓽ ꓜꓲ ꓟ ꓬꓲ ꓞꓶꓽ ꓐꓴ ꓔꓯ ꓣꓳ ꓦ ꓖꓶ ꓢꓲ ꓜꓲꓻˍ ꓟ ꓗꓳ-ꓡꓷ-ꓢꓴ-ꓕꓳ ꓢꓯꓼ ꓔꓯ ꓟꓳꓻ ꓓꓯ ꓝꓲ ꓐ ꓡ ꓡꓳ꓿ ꓖꓳ ꓟ ꓑꓶꓸ ꓓꓴ ꓫꓵꓽ ꓘꓶꓽ ꓗꓪ ꓗꓳ-ꓡꓷ-ꓢꓴ-ꓕꓳ ꓟꓬꓽ ꓟ ꓔꓯ ꓓꓻ ꓡꓰ ꓝꓲ ꓠꓹ ꓟ ꓐꓱ ꓶ ꓥ ꓟꓲ ꓟꓽ ꓜꓲ ꓟ ꓗꓳ-ꓡꓷ-ꓢꓴ-ꓕꓳ ꓐꓴ ꓔꓯ ꓗ ꓕꓸ ꓓꓴ ꓐꓱ ꓶ ꓥ ꓟꓲ ꓕꓳ ꓙꓷꓼ ꓗꓳꓽ ꓠꓬꓳꓸ ꓛꓲ ꓔꓯ ꓜꓽ ꓐ ꓡ ꓡꓳ꓿ ꓝꓮꓲ ꓕꓲ ꓚꓳ ꓠꓬ ꓚꓱꓺ ꓡꓰ ꓝꓲ ꓐ ꓡ ꓡꓳ꓿ ꓗꓳꓽ ꓠꓬꓳꓸ ꓗꓪ ꓩꓮꓲ-ꓐ ꓢꓯꓼ ꓒ ꓐꓲ ꓓꓯꓹ ꓟ ꓪꓴꓸ ꓠꓬꓲ ꓦꓲ ꓟꓶ ꓢ ꓟ ꓟꓽ ꓙꓳ ꓙꓳ ꓦꓲ ꓞꓲꓼ ꓗꓪ ꓟꓶ ꓤ ꓐꓳ ꓔꓬ ꓝꓲ ꓐ ꓡ ꓢꓲ ꓚꓱꓺ ꓡ ꓠꓹ ꓟ ꓟꓽ ꓒ ꓢ ꓡꓰ ꓟꓽ ꓘꓪꓽ ꓢ ꓡꓰ ꓠꓹ ꓟ ꓬꓲꓼ ꓙ ꓖꓶˍ ꓡꓳ꓿ ꓕꓳ ꓙꓷꓼ ꓙꓲ ꓖꓴ ꓙꓳˍ ꓟ ꓚꓱꓹ ꓗꓳꓽ ꓠꓬꓹ ꓙꓲ ꓖꓴ ꓙꓳˍ ꓟ ꓚꓱꓹ ꓝꓮꓲ ꓕꓲ ꓫꓵꓽ ꓠꓬ ꓫꓵꓽ ꓜꓴ ꓐꓱ ꓶ ꓥ ꓟꓲ ꓜꓲꓻˍ ꓟ ꓥ ꓡꓳ꓿ ꓬꓲ ꓛꓲ ꓕꓱ ꓟ ꓠꓬ ꓫꓵꓽ ꓘꓴꓽ ꓗꓪ ꓟ ꓬꓲ ꓞꓶꓻ ꓔꓯ ꓠꓲꓸ ꓡꓰ ꓝꓲ ꓢꓲ ꓫꓵꓽ ꓜꓴ ꓔꓯ ꓠꓴꓽ ꓡꓰ ꓝꓲˍ ꓟ ꓡꓰ ꓟꓽ ꓞꓲ ꓫꓵꓽ ꓬꓰ ꓝꓳˍ ꓟ ꓗꓪ ꓢꓯꓼ ꓖꓶˍ ꓟ ꓑꓶꓸ ꓓꓴ ꓠꓲꓹ ꓟ ꓫꓵꓽ ꓜꓴ ꓔꓯ ꓢꓯꓼ ꓝꓳ ꓪꓽ ꓠꓬꓲ ꓡ ꓝꓲ ꓢꓲ ꓠꓲꓹ ꓟ ꓗꓪ ꓫꓵꓽ ꓬꓰ ꓓꓵꓽ ꓡꓰˍ ꓟ ꓗꓪ ꓬꓰ ꓙ ꓔꓳ ꓙ ꓖꓶ ꓐ ꓡ ꓡꓳ꓿ ꓠꓲꓹ ꓟ ꓔꓶˍ ꓟ ꓞꓼ ꓐꓰ ꓠꓽ ꓡꓰˍ ꓟ ꓠꓲꓹ ꓟ ꓫꓵꓽ ꓜꓴ ꓛꓵꓽ ꓡꓰˍ ꓟ ꓟꓽ ꓒꓬꓱꓼ ꓡ ꓠ ꓬꓰ ꓙ ꓖꓶˍ ꓡꓳ꓿ ꓪꓴꓸ ꓟ ꓔꓯ ꓥ ꓟꓲ ꓫꓱꓽ ꓡꓰ ꓞꓲ ꓐ ꓡ ꓡꓳ꓿ ꓮꓸ-ꓔꓲ-ꓮꓸ-ꓢꓲ-ꓓꓯ ꓬꓲ ꓢꓯꓼ ꓮꓽ ꓟꓬꓹ ꓓꓯꓹ ꓟ ꓕꓳ ꓙꓷꓼ ꓗꓳꓽ ꓠꓬꓹ ꓛꓲ ꓠꓬ ꓖꓳ ꓓꓱ ꓘꓴꓽ ꓠꓯꓸ ꓗꓪ ꓐꓰ ꓖꓳ ꓓꓱ ꓠꓴ ꓫꓴ ꓟꓸ ꓗꓪ ꓪꓴꓸ ꓟ ꓔꓯ ꓓꓻ ꓡꓰ ꓝꓲ ꓢꓲ ꓫꓵꓽ ꓜꓴ ꓔꓯ ꓥ ꓟꓲ ꓔꓬ ꓢ ꓞꓲ ꓐ ꓡ ꓡꓳ꓿ ꓗꓷ ꓢ ꓠꓹ ꓒꓬꓱꓼ ꓡ ꓚꓱꓹ ꓔꓯ ꓠꓲꓸ ꓡꓰ ꓝꓲˍ ꓡꓳ꓿ ꓩꓮꓲ-ꓐ ꓢꓯꓼ ꓒ ꓐꓲ ꓓꓯꓹ ꓟ ꓕꓳ ꓙꓷꓼ ꓗꓳꓽ ꓠꓬꓹ ꓛꓲ ꓠꓬ ꓩꓮꓲ-ꓐ ꓢꓯꓼ ꓐꓰ ꓪꓲ-ꓔ-ꓟꓲ A ꓢꓯꓼ ꓓꓯꓹ ꓟ ꓪꓴꓸ ꓠꓬꓲ ꓬꓲ ꓪꓴꓸ ꓓꓽ ꓟ ꓗꓷ ꓢ ꓐꓵꓽ ꓟꓵ ꓐꓰ ꓟꓷꓽ ꓠꓷꓹ ꓗꓷ ꓢ ꓐꓰ ꓕꓲ ꓪꓽ ꓗꓷ ꓢ ꓠ ꓬꓲ ꓫꓵꓽ ꓬꓲ ꓙꓰ ꓒꓬꓱꓼ ꓡ ꓚꓴ ꓔꓯ ꓠꓲꓹ ꓡꓲ ꓞꓲ ꓐ ꓡ ꓡꓳ꓿ ꓝꓮꓲ ꓕꓲ ꓚꓳ ꓠꓬ ꓟꓳꓽ ꓡꓰ ꓢ ꓟ ꓔꓯ ꓗ ꓕ ꓚ ꓖꓶˍ ꓡꓳ꓿ ꓩꓮꓲ-ꓐ ꓢꓯꓼ ꓮꓽ ꓟꓬꓹ ꓓꓯꓹ ꓟ ꓕꓳ ꓙꓷꓼ ꓗꓴ ꓠꓬꓲ ꓛꓱ ꓠꓬ ꓪꓲ-ꓔ-ꓟꓲ C ꓓꓯꓹ ꓟ ꓑꓶ ꓓꓴ ꓧꓪꓽ ꓗꓴ ꓜꓲ ꓔꓯ ꓫꓬꓼ ꓡꓰ ꓝꓲ ꓐ ꓡ ꓟ ꓡꓰ ꓟꓽ ꓞꓲ ꓧꓪꓽ ꓗꓴ ꓜꓲ ꓬꓲ ꓚꓴ ꓔꓯ ꓓꓻ ꓡꓰ ꓝꓲ ꓢꓲ ꓞꓽ ꓞꓽ ꓟꓳꓽ ꓡꓰ ꓢ ꓟ ꓗꓪ ꓐꓰ ꓗ ꓕ ꓚ ꓖꓶ ꓐ ꓡ ꓡꓳ ꓐꓰ ꓢꓲ ꓪꓽ ꓡꓳ꓿ ꓝꓮꓲ ꓕꓲ ꓚꓳ ꓠꓬ ꓫꓵꓽ ꓘꓴ ꓗꓪ ꓟ ꓞꓹ ꓛꓲ ꓢꓯꓼ ꓔꓯ ꓔꓲ ꓟꓳꓸ ꓬꓲꓼ ꓖꓶˍ ꓟ ꓩꓮꓲ-ꓐ ꓢꓯꓼ ꓮꓽ ꓟꓬꓹ ꓓꓯꓹ ꓟ ꓠꓬ ꓜꓽ ꓓꓴ ꓜꓽ ꓓꓳ ꓡꓰˍ ꓕꓯ ꓞꓼ ꓐꓰ ꓫꓵꓽ ꓘꓴ ꓗꓪ ꓟ ꓞꓹ ꓛꓲ ꓢꓯꓼ ꓟꓳꓼ ꓓꓯ ꓡꓰˍ ꓟ ꓫꓵꓽ ꓪꓴꓸ ꓟꓽ ꓒꓬꓱꓼ ꓡ ꓠꓹ ꓟ ꓬꓰ ꓙ ꓖꓶˍ ꓡꓳ꓿ ꓖꓳ ꓓꓱ ꓠꓯꓸ ꓗꓪ ꓟ ꓬꓲ ꓔꓳꓼ ꓐꓴ ꓔꓯ ꓣꓳ ꓦ ꓖꓶˍ ꓡꓳ꓿ ꓕꓳ ꓙꓷꓼ ꓗꓴ ꓠꓬꓲ ꓛꓱ ꓠꓬ ꓮꓸ-ꓔꓲ-ꓮꓳ-ꓢꓲ-ꓓꓯ ꓢꓯꓼ ꓮꓽ ꓟꓬꓹ ꓙꓳˍ ꓟ ꓥ ꓢꓲ ꓖꓳ ꓓꓱ ꓘꓴꓽ ꓗꓪ ꓙꓳˍ ꓟ ꓬꓲ ꓔꓳꓼ ꓐꓴ ꓔꓯ ꓣꓳ ꓦ ꓖꓶ ꓐ ꓡ ꓡꓳ꓿ ꓝꓮꓲ ꓖꓳ ꓓꓱ ꓘꓴꓽ ꓠꓯꓸ ꓗꓪ ꓢꓯꓼ ꓙꓳ ꓡ ꓝꓲˍ ꓡꓳ꓿ ꓑꓱ-ꓣꓳ-ꓔꓲ ꓢꓯꓼ ꓓꓯꓹ ꓟ ꓕꓳ ꓙꓷꓼ ꓗꓴ ꓠꓬꓲ ꓛꓱ ꓠꓬ ꓖꓳ ꓓꓱ ꓠꓯꓸ ꓗꓪ ꓢꓯꓼ ꓪꓽ ꓠꓬꓲ ꓡ ꓝꓲˍ ꓠꓬꓲ ꓠꓲꓹ ꓟ ꓐꓰ ꓖꓳ ꓓꓱ ꓔꓬ ꓢ ꓠꓹ ꓟ ꓬꓰ ꓙ ꓖꓶ ꓐ ꓡ ꓡꓳ꓿ ꓕꓳ ꓙꓷꓼ ꓛꓱ ꓗꓴ ꓠꓬꓲ ꓛꓱ ꓐꓰ ꓗꓴꓸ ꓜꓲ ꓙꓳ ꓢꓲ ꓣꓳ ꓝꓲ ꓔ ꓓꓴ ꓠꓬ ꓕꓳ ꓙꓷꓼ ꓗꓴ ꓠꓬꓲ ꓛꓱ ꓠꓬ ꓣꓳ ꓐꓱ ꓶ ꓜꓲˍ ꓡꓳ ꓐꓯ ꓥ ꓟꓲ ꓕꓲ ꓧꓪꓹ ꓡꓰ ꓮꓽ ꓟꓬꓹ ꓙꓽ ꓪ ꓡꓰˍ ꓕꓯ ꓠꓽ ꓡꓲ ꓐꓲ ꓠꓬꓲ ꓟꓵˍ ꓟ ꓡꓲ ꓐꓲ ꓞꓰꓻˍ ꓟ ꓦꓰꓼ ꓟ ꓜꓲ ꓟꓽ ꓘꓴ ꓟ ꓔꓬ ꓫꓸ ꓟ ꓒꓰꓼˍ ꓟ ꓦꓰꓼ ꓞꓲ ꓧꓳꓽˍ ꓟ ꓕꓱ ꓡꓱ ꓫꓵꓽ ꓒꓬꓱꓼ ꓡ ꓖꓴˍ ꓡꓳ꓿ ꓮꓽ ꓟ ꓠꓬ ꓜꓽ ꓟꓽ ꓓ ꓡ ꓐꓯ ꓠꓬ ꓦꓰꓼ ꓟ ꓜꓲ ꓟꓽ ꓘꓴ ꓢꓴ ꓐꓴ ꓠꓻ ꓕꓲ ꓫꓵꓽ ꓫꓵꓽ ꓚꓳ ꓢꓴ ꓐꓴ ꓤ ꓶꓻ ꓔꓬ ꓢꓴ ꓐꓴ ꓮꓽ ꓚꓵ ꓛꓲ ꓤ ꓙꓳˍ ꓟ ꓤ ꓠꓱ ꓟ ꓐꓴ ꓠꓬ ꓠꓯꓸ ꓞꓲ ꓟꓸ ꓒ ꓐꓰ ꓖꓪ ꓙꓱ ꓢꓲ ꓜꓽ ꓠ ꓔ ꓟ ꓥ ꓡꓳ꓿ ꓠꓻ ꓟꓽ ꓚꓳ ꓢꓴ ꓐꓴ ꓥ ꓟꓲ ꓢ ꓡꓰ ꓠ ꓜꓽˍ ꓟ ꓗꓪ ꓐꓰ ꓢ ꓟꓳ ꓠ ꓔ ꓡꓳ꓿ ꓮ ꓟꓶ ꓐꓯ ꓟꓴ ꓗꓷ ꓗꓷ ꓟ ꓪ ꓪꓴ ꓐꓰ ꓐꓯ ꓟ ꓕꓳ ꓜꓲꓼ ꓛꓲ ꓗꓳ ꓠꓬꓲ ꓛꓲ ꓝꓲ ꓗꓳ ꓙꓳˍ ꓟ ꓚꓱꓹ ꓔꓯ ꓠꓬ ꓦꓯ ꓡꓳ ꓢꓲ ꓬꓰ ꓪꓴ ꓗꓴ ꓗꓷ ꓪꓯꓼ ꓢꓯꓼ ꓗꓪ ꓐꓯ ꓔ ꓟ ꓔꓯ ꓕꓲ ꓚ ꓐꓯ ꓟ ꓖꓶ ꓩꓴ ꓡ ꓗꓷ ꓟ ꓥ ꓡꓳ꓿ ꓮꓽ ꓙꓵ ꓢꓴ ꓗꓹ ꓞꓲ ꓔꓬ ꓢ ꓟ ꓤꓶꓻ ꓔꓯ ꓘꓳ ꓣꓴ ꓐꓯ ꓟꓶ ꓡꓰ ꓝꓲ꓿ ꓮꓽ ꓙꓵ ꓢꓴ ꓧꓪ ꓧꓪ ꓔꓬ꓿ ꓕꓱ ꓕꓲ ꓑ ꓗꓪ ꓠꓬ ꓮ ꓣꓱ ꓡꓲ ꓢꓴ ꓢꓯꓼ ꓔꓯ ꓠꓹ ꓠꓹ ꓢꓲ ꓶꓻ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓗꓪ ꓡꓲ ꓫꓵ ꓔꓯ ꓒꓴ ꓖꓴ ꓩꓴ ꓡ ꓥꓳ꓿ ꓠꓹ ꓠꓹ ꓘꓳ ꓣꓴ ꓢꓴ ꓢꓰꓼ ꓪꓽ ꓣꓳ ꓓꓴ ꓬꓲꓼ ꓡꓯ ꓮꓽ ꓙꓵ ꓢꓴ ꓧꓪ ꓧꓪ꓿ ꓢ ꓠꓹ ꓟ ꓪꓽ ꓘꓴ ꓠꓲꓹ ꓟ ꓫꓸ ꓓꓴ ꓙꓪ ꓕꓯ ꓥ ꓟꓲ ꓪꓽ ꓘꓴ ꓤ ꓠꓬꓲ ꓡ ꓓꓴ ꓙꓪ ꓕꓯ ꓥ ꓟꓲ ꓪꓽ ꓘꓴ ꓪꓽ ꓘꓴ ꓟ ꓠꓬ ꓣꓳ ꓖꓶ ꓥ ꓡꓳ꓿ ꓖꓶ ꓓꓻ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓬ ꓡꓳ꓿ ꓮ ꓐꓲ ꓮ ꓟꓲ ꓐꓱ ꓶ ꓥ ꓟꓲ ꓪꓽ ꓘꓴ ꓐꓹ ꓐ ꓟ ꓟ ꓐꓱ ꓶ ꓥ ꓟꓲ ꓪꓽ ꓘꓴ ꓠꓲꓹ ꓠꓴ ꓔꓬ ꓢꓴ ꓐꓱ ꓶ ꓥ ꓟꓲ ꓪꓽ ꓘꓴ ꓠꓲꓹ ꓜꓳ ꓔꓬ ꓢꓴ ꓐꓱ ꓶ ꓥ ꓟꓲ ꓪꓽ ꓘꓴ ꓪꓽ ꓘꓴ ꓟ ꓠꓬ ꓣꓳ ꓶ ꓥ ꓡꓳ꓿ ꓖꓶ ꓓꓻ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ